ꓜꓽ ꓪꓳꓻ ꓡꓳꓸ ꓪꓳꓻ ꓠꓬ ꓫꓵꓻ ꓗꓷ ꓗꓸ ꓠꓯ ꓟꓲ ꓠꓯ ꓗꓪ ꓐꓰ ꓬꓲ ꓚꓲꓸ ꓛꓬ ꓣꓳ ꓡ ꓢꓲ ꓪꓴꓽ ꓡ ꓡꓳ꓿ ꓮ ꓡꓲ ꓢꓲ ꓪꓴꓽ ꓡ ꓟ ꓔꓲ ꓠꓬ ꓟꓽ ꓢꓶ ꓔ꓿ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓡꓰ ꓪꓴ-ꓢ ꓗꓴꓷꓼ ꓔꓯ ꓟꓳꓻ ꓔꓯ ꓥꓳ ꓣꓱꓽ ꓢꓲ ꓐꓯ ꓟꓽ ꓖꓶˍ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓡꓰ ꓦ ꓟꓲ ꓗꓪ ꓤ ꓫꓵꓸ ꓫꓵꓸ ꓔ ꓟ ꓞꓳ ꓤ ꓕꓲ ꓣꓳ ꓔꓯ ꓔꓯ ꓥꓳ ꓣꓱꓽ ꓢꓲ ꓐꓯ ꓟꓽ ꓖꓶ ꓔ ꓟ ꓥ ꓡꓳ꓿ ꓪꓴ-ꓢ ꓗꓴꓷꓼ ꓠꓬ ꓣꓳˍ ꓟ ꓗꓪ ꓐꓰ ꓪꓴꓸ ꓔꓴ ꓠꓽ ꓗꓹ ꓡꓳ꓿ ꓣꓳˍ ꓟ ꓗꓪ ꓐꓰ ꓪꓴꓸ ꓔꓴˍ ꓟ ꓠꓬ ꓚꓵ ꓚꓵ ꓙꓽˍ ꓟ ꓥ ꓡꓳ꓿ ꓪꓴ-ꓢ ꓗꓴꓷꓼ ꓐꓱ ꓶ ꓬꓲ ꓫꓵꓸ ꓫꓵꓸ ꓔ ꓕꓯ ꓣꓳ ꓪꓴꓻ ꓠꓬ ꓣꓱꓽ ꓙ ꓓꓴ ꓬꓲ ꓫꓵꓽ ꓬꓲ ꓙꓰ ꓥ ꓢꓲ ꓢꓲ ꓒꓽ ꓬꓰ-ꓢꓴ ꓬꓲ ꓕꓲ ꓣꓳˍ ꓡꓰ ꓕꓱ ꓟ ꓬꓲ ꓫꓵꓸ ꓔꓯ ꓪꓴꓽ ꓡ ꓝꓲ ꓢꓴ ꓣꓳ ꓡ ꓝꓲ ꓢꓴ ꓥ ꓡꓳ꓿ ꓣꓳ-ꓟ ꓕꓲ ꓕꓳ ꓶ 6 ꓕꓱ 10 ꓝꓲ ꓗꓪ ꓮ ꓡꓲ ꓐꓰ ꓢꓷ ꓪ ꓓꓻ ꓐꓯ ꓠꓬ ꓠꓴ ꓗꓴꓷꓼ ꓓꓳ ꓡ ꓝꓲ ꓟꓴꓽ ꓗꓪ ꓕꓯ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪ ꓥ ꓟꓲ ꓒꓬꓱꓼ ꓡ ꓝꓲ ꓐꓰ ꓕꓱ ꓡꓱ ꓐꓳ ꓔ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓔꓯ ꓣꓳ ꓠꓲꓹ ꓟ ꓠꓯꓸ ꓗꓪ ꓮ ꓕꓯ ꓥ ꓟꓲ ꓟꓯꓻ ꓦ ꓓꓴ ꓬꓲ ꓡꓯ꓿ ꓟꓽ ꓘꓳ ꓕꓳ ꓶ 4 ꓕꓱ 26 ꓝꓲ ꓗꓪ ꓐꓰ 34 ꓝꓲ ꓗꓪ ꓛꓲ ꓥ ꓡꓳ꓿